ꓮꓽ ꓛꓵ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓝꓲ ꓠꓬ ꓟꓽ ꓗꓴꓸ ꓕꓳ ꓶ 9 ꓕꓱ 14 ꓝꓲꓸ ꓗꓪ ꓐꓰ 29 ꓝꓲꓸ ꓗꓪ ꓛꓲ꓿ ꓛꓳꓽ ꓒꓰꓹ ꓐꓴ ꓔꓬ ꓗꓪ ꓬꓲ ꓪꓽ ꓜꓲꓼ ꓡ ꓠꓬ ꓬꓲ ꓪꓽ ꓗꓳꓹ ꓡꓳ ꓗꓪ ꓞꓳ ꓜꓴꓻ ꓞꓳ ꓟꓰꓼ ꓔꓬ ꓢꓲ ꓙꓵꓽ ꓗ ꓟꓸ ꓒ ꓐꓴ ꓕꓲ ꓐꓱ ꓠꓬ ꓛꓳꓽ ꓒꓰꓹ ꓐꓴˍ ꓐꓰ ꓧꓳꓺ ꓡꓰ ꓘꓳ ꓔꓬ ꓟ ꓔꓯ ꓟꓳꓻˍ ꓡꓳ꓿ ꓞꓳ ꓜꓴꓻ ꓮꓽ ꓙꓵ ꓬꓰ-ꓢꓴ ꓔꓯ ꓟꓳꓻ ꓗꓷ ꓟꓶ ꓕꓯ ꓮꓽ ꓘꓶꓸ ꓓꓳꓽ ꓙꓽ ꓟꓶ ꓡꓰ ꓠꓬꓲ ꓔꓷꓹ ꓙꓰ ꓢꓲ ꓬꓲ ꓔꓯ ꓒꓴꓽ ꓗ ꓬꓰˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓠꓬ ꓬꓲ ꓪꓽˍ ꓐꓰ ꓮꓸ ꓫꓵ ꓧꓳꓺ ꓡꓰ ꓘꓳ ꓔꓬ ꓡ ꓐꓰ ꓠ ꓠꓬꓲˍ ꓡꓳ꓿ ꓞꓳ ꓜꓴꓻ ꓗꓳꓹ ꓡꓳ ꓗꓪ ꓟ ꓕꓲ ꓣꓳ ꓡꓰ ꓬꓲ ꓔꓯ ꓒꓳꓹ ꓗꓷ ꓢꓲ ꓟꓸ ꓒꓽꓳ ꓥꓪ ꓮ ꓐꓲ ꓔꓯ ꓟꓶ ꓠꓲꓽ ꓕꓲ ꓟ ꓓꓰ ꓠꓬꓲ ꓠꓴ ꓔꓬ ꓗꓪ ꓧꓳꓽ ꓡꓺꓳ꓿ ꓬꓲ ꓮ ꓕꓯ ꓚꓵꓹ ꓡ ꓠꓬ ꓖꓳ ꓕꓯ ꓐꓱꓽ ꓡꓰ ꓢꓲ ꓟꓶ ꓶꓻ ꓩꓴˍ ꓟꓲ ꓓꓳ ꓡ ꓢꓲ ꓠꓬꓲ ꓢꓲ ꓛꓲ ꓶꓼ ꓠꓬꓲ ꓐꓰ ꓗ ꓢꓲ ꓗꓳ ꓓꓱꓽˍ ꓟꓲ ꓗꓳꓹ ꓡꓰˍ ꓡꓳ꓿ ꓠꓴ ꓛꓳꓽ ꓒꓰꓹ ꓐꓴ ꓔꓯ ꓠꓲꓽ ꓕꓱ ꓟ ꓗꓽ ꓓꓳ ꓙ ꓡꓰ ꓐꓰ ꓗꓷˍ ꓟꓲ ꓬꓲ ꓪꓽ ꓠꓬ ꓗꓽ ꓓꓳ ꓗꓷ ꓟꓽ ꓐ ꓡ ꓐꓷ ꓐꓯˍ ꓡꓳ꓿ ꓬꓰ-ꓢꓴ ꓡꓰ ꓒꓳꓹ ꓖꓶ ꓢꓲ ꓙꓵꓻ ꓠꓲꓹ ꓟꓽ ꓙꓳ ꓟ ꓕꓲ ꓜꓶꓻ ꓢꓴ ꓐꓴ ꓥꓪ ꓠꓬ ꓠꓴ ꓪꓽˍ ꓐꓰ ꓮ ꓡꓲ ꓟꓶ ꓛꓲ ꓔꓬ ꓠꓯꓹ ꓡ꓿ ꓠꓴ ꓪꓽ ꓔꓯ ꓮ ꓡꓲ ꓟꓶ ꓛꓲ ꓜꓲ ꓖꓶ ꓠꓯꓹ ꓡ꓿ ꓬꓲ ꓔꓯ ꓥꓪ ꓔꓬ ꓗꓪ ꓧꓳꓽ ꓔꓯꓹ ꓡꓰ ꓐꓰ ꓖꓶˍ ꓡꓳ꓿ ꓬꓲ ꓪꓽ ꓡꓰ ꓬꓲ ꓔꓯ ꓧꓳꓽ ꓔꓯꓹ ꓡ ꓠꓬ ꓬꓰ-ꓢꓴ ꓔꓯ ꓟꓳꓻ ꓗꓷ ꓟꓶ ꓕꓯ ꓤ ꓖꓴ ꓡꓲ ꓤ ꓔꓯ ꓠꓲꓽ ꓚꓵ ꓚꓵ ꓡ ꓢꓲ ꓟꓲ ꓛꓰ ꓗꓪ ꓓꓳꓽ ꓡꓰ ꓢꓲ ꓠꓬꓲ ꓟꓶ ꓶꓻ ꓩꓴꓸ ꓓꓳ ꓠꓬꓲ ꓒꓳꓹ ꓡꓳ ꓒꓳꓹ ꓡꓳ ꓗꓷ ꓡꓰꓳ꓿ ꓬꓰ-ꓢꓴ ꓡꓰ ꓬꓲ ꓐꓹ ꓐ ꓔꓯ ꓬꓲ ꓕꓱ ꓡꓱ ꓗꓸ ꓟ ꓮ ꓡꓲ ꓟꓶ ꓛꓲ ꓥ ꓡ ꓐꓰ ꓠꓽ ꓠꓬꓲˍ ꓕꓯ ꓤ ꓠꓱ ꓤ ꓕꓯ ꓡꓰ ꓥꓳ꓿ ꓠꓲꓽ ꓠꓬ ꓬꓲ ꓔꓯ ꓫꓵꓻ ꓝꓲ ꓠꓹ ꓟ ꓮꓸ ꓔꓳꓸ ꓗꓪˍ ꓟꓲ ꓬꓲꓻ ꓙꓰ ꓗꓪˍ ꓟꓲ ꓮꓽ ꓟꓬꓹ ꓧꓪ ꓡꓱꓸ ꓓꓳꓽ ꓡꓰ ꓝꓲꓳ꓿ ꓠꓴ ꓬꓰ ꓐ ꓡ ꓠꓬ ꓥꓪ ꓠꓴꓽ ꓔꓯ ꓫꓱꓸ ꓤ ꓢꓲ ꓬꓰ ꓙ ꓡꓰ ꓐꓯˍ ꓡꓳ꓿ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓐ ꓡ ꓠꓬ ꓐꓯˍ ꓡ꓿ ꓚꓵꓸ ꓠꓲꓹ ꓙꓳ ꓢꓴ ꓐꓱ ꓶ ꓠꓬ ꓮꓸ ꓫꓵ ꓟꓲ ꓐ ꓡ ꓥꓳ ꓐꓯ ꓖꓶˍ ꓡꓳ꓿ ꓞꓼ ꓐꓰ ꓤ ꓠꓱ ꓬꓲ ꓐꓹ ꓐ ꓠꓬ ꓥꓪ ꓙꓵꓻˍ ꓡꓳ꓿ ꓥꓪ ꓙꓵꓻ ꓟꓽ ꓡꓳꓼ ꓟ ꓗꓪ ꓠꓴ ꓬꓰ ꓙ ꓡꓰ ꓐꓰ ꓐꓯˍ ꓡꓳ꓿ ꓞꓳ ꓜꓴꓻ ꓠꓲꓹ ꓞ ꓜꓲꓼ ꓡ ꓟ ꓔꓯ ꓬꓰ-ꓢꓴ ꓟꓳꓻ ꓖꓶ ꓠꓬ ꓬꓲ ꓡꓰ ꓠꓲꓽ ꓔꓯ ꓔ ꓢꓲ ꓟꓴ ꓐꓳ ꓠꓲꓽꓳ꓿ ꓠꓴ ꓔꓯ ꓥꓪ ꓕꓳ ꓪꓽ ꓖꓶˍ ꓠꓬꓲ ꓬꓲ ꓗꓪ ꓐꓰ ꓓꓳ ꓡꓯ ꓕꓱ ꓡꓱ ꓗꓳꓸ ꓑꓳꓸ ꓬꓲ ꓔꓯ ꓝꓮꓲ ꓕꓽ ꓓꓰ ꓡꓰ ꓐꓰ ꓖꓶˍ ꓡꓳ꓿ ꓠꓲꓽ ꓠꓬ ꓘꓴ ꓔꓴ ꓡ ꓢꓲ ꓬꓲ ꓔꓯ ꓮꓽ ꓘꓶꓸ ꓙꓴ ꓢꓲ ꓠꓬꓲ ꓓꓳ ꓙꓰꓳ꓿ ꓤ ꓖꓴ ꓡꓲ ꓤ ꓠꓬ ꓞꓳ ꓫꓵꓻ ꓡꓰ ꓐꓰ ꓗꓷ ꓡꓰ ꓠꓬꓲ ꓬꓲ ꓪꓽ ꓟꓬꓽ ꓠꓬꓲ ꓕꓲ ꓐꓱ ꓠꓬ ꓬꓲ ꓠꓽ ꓫꓵꓻꓳ ꓐꓯˍ ꓡꓳ꓿ ꓬꓰ-ꓢꓴ ꓠꓬ ꓬꓲ ꓡꓲꓽ ꓒꓰꓹ ꓡꓰ ꓬꓲ ꓔꓯ ꓖꓳ ꓖꓶ ꓗꓷ ꓠꓬ ꓦꓰꓼ ꓔꓴ ꓡ ꓡꓳ꓿ ꓦꓲ ꓗꓪ ꓬꓰ-ꓢꓴ ꓓꓳ ꓡꓰ ꓠꓬ ꓬꓲ ꓛꓳꓽ ꓒꓰꓹ ꓐꓴ ꓘꓳ ꓫꓱ ꓫꓱˍ ꓐꓰ ꓬꓲ ꓔꓯ ꓮ ꓡꓲ ꓖꓶ ꓡꓰ ꓠꓬꓲ ꓥꓪ ꓠꓴꓽ ꓠꓬ ꓠꓲꓽ ꓗꓽ ꓓꓴ ꓟꓽ ꓑ ꓡ ꓡ ꓐꓰ ꓠꓽ ꓠꓬꓲˍ ꓡꓳ꓿ ꓬꓰ-ꓢꓴ ꓡꓰ ꓬꓲ ꓪꓽ ꓔꓯ ꓕꓱ ꓡꓱ ꓡꓴ ꓫꓵꓽ ꓠꓽ ꓪꓽ ꓘꓴ ꓟ ꓗꓪ ꓐꓰ ꓟꓽ ꓥ ꓠꓬ ꓗꓽ ꓓꓴ ꓗꓷ ꓟꓽ ꓐ ꓡ ꓐꓰ ꓖꓶˍ ꓡꓳ꓿ ꓮ ꓟꓶ ꓪꓴꓽ ꓗ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿